ꓬꓲ ꓙꓵꓻ ꓣꓳ ꓢꓲ ꓥꓳ ꓡꓰ ꓟꓸ ꓟꓲ ꓚ ꓠꓹ ꓟ ꓬꓲ ꓙꓵꓻ ꓖꓴ ꓡ ꓠꓬꓲ ꓮꓽ ꓘꓶꓸ ꓫꓸ ꓟꓳ ꓪ꓿ ꓟ-ꓕꓲ ꯊꓳ ꓶ 11 ꓕꓱ ꓟ 28 ꓝꓲ꓿ ꓟ-ꓕꓲ ꯊꓳ ꓶ 11 ꓕꓱ ꓟ 28 ꓝꓲ꓿ ꓡꓲ ꓢꓴ ꓥꓳ ꓔꓯ ꓔ ꓐꓴ ꓠꓬ ꓥꓳ ꓡꓰ ꓮꓽ ꓙꓵ ꓕꓲ ꓠꓲꓹ ꓕꓲ ꓪꓽ ꓵ ꓓꓴ ꓬꓲ ꓡꓯ꓿ ꓟ-ꓕꓲ ꯊꓳ ꓶ 11 ꓕꓱ ꓟ 28 ꓝꓲ꓿ ꓕꓲ ꓠꓬꓲ ꓢ ꓢꓯꓼ ꓕꓴ ꓶ ꓧꓶ ꓢꓲ ꓡꓬ ꓥ ꓪ꓿ ꓮꓽ ꓘꓶꓸ ꓫꓸ ꓟꓳ ꓪ꓿ ꓔꓯ ꓘꓪ ꓠꓬ ꓢꓯꓼ ꓕꓴ ꓶ ꓧꓶ ꓢꓲ ꓡꓬ ꓟ ꓶꓻ ꓓꓽ ꓟ ꓟꓯꓼ ꓢꓴ ꓪꓴꓸ ꓡꓰ ꓐꓳ ꓪ ꓐ꓿ ꓶꓻ ꓡꓲ ꓓꓽ ꓟ ꓡꓲ ꓢꓴ ꓥꓪ ꓚꓳ ꓠꓬ ꓥꓳ ꓡꓰ ꓪꓴꓸ ꓡꓰ ꓔꓲ ꓐꓯ ꓠ ꓗꓹ ꓬꓰ꓿ ꓶꓻ ꓡꓲ ꓓꓽ ꓟ ꓟꓯꓼ ꓢꓴ ꓮ ꓡꓲ ꓐꓯ ꓥꓪ ꓔꓯ ꓡꓯ ꓥꓪ ꓠꓯꓸꓼ ꓗꓪ ꓡꓯ ꓐꓱ ꓪꓴ-ꓢ ꓠꓲ ꓣꓳ ꓔꓯ ꓪꓴꓸ ꓐꓯ ꓶꓻ ꓡꓲ ꓓꓽ ꓟ ꓟꓯꓼ ꓢꓴ ꓮ ꓡꓲ ꓟ ꓢꓯꓼ ꓣꓳ ꓙꓽ ꓟꓶ ꓠꓬꓲ ꓔꓯ ꓕꓲ ꓣꓳ ꓡꓰ ꓕꓲ ꓣꓳ ꓠꓬ ꓶꓻ ꓡꓲ ꓓꓽ ꓟ ꓟꓯꓻ ꓔꓬ ꓢꓴ ꓣꓳ ꓙꓳ ꓥꓳ ꓡꓰ꓿ ꓜꓽ ꓠꓴ ꓐꓯ ꓡꓰ ꓬꓲ ꓶꓻ ꓡꓲ ꓟ ꓪꓴꓸ ꓬꓲ ꓪꓴꓸ ꓡꓰ ꓔꓲ ꓟꓯꓻ ꓠꓬꓲ ꓫꓵ ꓙꓳ ꓟ ꓢꓳ ꓠꓬꓲ ꓔ ꓥꓳ ꓡꓰ꓿ ꓦ ꓑ ꓫꓵꓽ ꓬꓲ ꓔ ꓜꓽ ꓖꓴ ꓡꓯꓸ ꓐꓯ ꓡꓰ ꓜꓽ ꓟꓶ ꓡꓯꓸ ꓐꓯ ꓡꓰ ꓞꓳ ꓟꓳꓻ ꓐꓯ ꓪ ꓠꓲ ꓥꓳ ꓡꓰ ꓠꓬꓲ ꓫꓵꓽ ꓙꓽ ꓟꓶ ꓔꓲ ꓫꓵꓽ ꓙꓽ ꓟꓶ ꓣꓳ ꓶꓻ ꓟ ꓡꓰ ꓟꓽ ꓥ ꓢꓴ ꓢꓴ ꓶꓻ ꓟ ꓖꓶ ꓪꓴꓸ ꓡꓰ ꓔꓲ ꓟꓯꓻ ꓓꓳ ꓫꓵꓽ ꓥꓳ ꓡꓰ꓿ ꓣꓳ ꓟꓲ ꓠꓯ ꓗꓪ ꓢꓯꓸ ꓔꓬ ꓕꓯ ꓣꓳ ꓶꓻ ꓡꓲ ꓟꓽ ꓟꓯꓻ ꓟꓯꓻ ꓢꓯꓸ ꓔꓬ ꓫꓵꓽ ꓠꓬ ꓕꓲ ꓣꓳ ꓡꓰ ꓟꓽ ꓠꓬ ꓥꓳ ꓡꓰ꓿ ꓪꓴꓸ ꓡꓰ ꓔꓲ ꓕꓲ ꓫꓵꓽ ꓟꓽ ꓥ ꓐꓯ ꓖꓶ ꓕꓲ ꓫꓵꓽ ꓪꓴꓸ ꓡꓰ ꓔꓲ ꓟꓯꓻ ꓓꓳ ꓫꓵꓽ ꓟꓯꓻ ꓢꓲ ꓢꓯꓸ ꓔꓬ ꓓꓳ ꓫꓵꓽ ꓟꓯꓻ ꓢꓲ ꓟꓽ ꓢꓯꓸ ꓔꓬ ꓐꓴ ꓠꓬ ꓢꓯꓸ ꓔꓬ ꓟꓽ ꓙꓵꓻ ꓫꓵꓽ ꓠꓯ ꓟꓽ ꓟꓯꓻ ꓟꓽ ꓓ ꓟꓽ ꓟꓯꓻ ꓟꓯꓻ ꓖꓶ ꓢꓯꓸ ꓔꓬ ꓟꓽ ꓓꓳ ꓫꓵꓽ ꓪꓴꓸ ꓡꓰ ꓟꓲ ꓠꓯ ꓗꓪ ꓠꓬ ꓮ ꓡꓲ ꓐꓯ ꓥ ꓟꓲ ꓟꓯꓻ ꓢꓲ ꓢꓯꓸ ꓔꓬ ꓓꓳ ꓫꓵꓽ ꓮ ꓡ ꓔꓲ ꓗꓪ ꓪꓴ-ꓢ ꓠꓬ ꓣꓳ ꓔꓯ ꓮ ꓡꓲ ꓐꓯ ꓐꓯ ꓡ ꓠꓬ ꓶꓻ ꓡꓲ ꓓꓽ ꓟ ꓟꓯꓻ ꓢꓴ ꓥꓪ ꓔꓯ ꓡꓯ ꓥꓪ ꓠꓯꓸꓼ ꓗꓪ ꓡꓯ ꓐꓯ ꓥ ꓥꓳ ꓡꓰ꓿ ꓪꓴꓸ ꓡꓰ ꓐꓯ ꓣꓳ ꓔꓯ ꓠꓬ ꓟꓲ ꓠꓯ ꓗꓪ ꓣꓳ ꓢꓯꓸ ꓔꓬ ꓕꓯ ꓠꓬ ꓣꓳ ꓠꓬ ꓶꓻ ꓡꓲ ꓓꓽ ꓟ ꓟꓯꓻ ꓢꓴ ꓥꓳ ꓡꓰ꓿ ꓕꓲ ꓠꓬꓲ ꓡꓰ ꓕꓲ ꓠꓬꓲ ꓣꓳ ꓜꓽ ꓓꓴ ꓓꓳ ꓓꓴ ꓐꓱ ꓶ ꓣꓳ ꓜꓽ ꓠꓴ ꓐꓱ ꓶ ꓫꓵꓻ ꓤ ꓪꓴꓽ ꓤ ꓐꓱ ꓶ ꓥꓳ ꓡꓰ ꓮꓽ ꓟꓯꓸ ꓫꓵ ꓐꓱ ꓶ ꓣꓳ ꓠꓯꓸꓼ ꓗꓪ ꓶꓻ ꓡꓲ ꓓꓽ ꓟ ꓮꓽ ꓘꓶꓸ ꓙꓳ ꓥꓳ꓿ ꓖꓳ ꓡꓱ ꓥ ꓟꓲ ꓪꓴ-ꓢ ꓠꓲ ꓠꓽ ꓮ ꓡꓲ ꓐꓯ ꓐꓯ ꓡ ꓠꓴ ꓪꓽ ꓠꓯꓸ ꓘꓴꓽ ꓗꓪ ꓳ' ꓠꓬꓲ ꓫꓵꓽ ꓡꓲ ꓫꓵꓽ ꓮꓽ ꓟꓯꓹ ꓫꓵꓽ ꓮꓽ ꓠꓬꓲ ꓙꓳˍ ꓐꓷ ꓥ ꓟꓲ ꓥꓪ ꓠꓯꓸ ꓗꓪ ꓡꓯ ꓪꓴꓸ ꓡꓰ ꓐꓯˍ꓿ ꓳ' ꓶꓻ ꓡꓲꓽ ꓓꓽ ꓟ ꓛꓬꓹ ꓒꓲ ꓢꓲ ꓡꓯ ꓐꓱ ꓫꓵꓽ ꓟꓽ ꓥ꓿ ꓳ' ꓶꓻ ꓡꓲꓽ ꓓꓽ ꓟ ꓶꓻ ꓟ ꓔꓯꓹ ꓢꓲ ꓬꓲ ꓠꓯꓸ ꓗꓪ ꓡꓯ ꓙꓳ꓿ ꓮꓽ ꓘꓶꓸ ꓢꓯꓼ ꓪꓽ ꓪ ꓓꓴ ꓙꓳˍ ꓥ ꓥꓳ ꓡꓰ꓿ ꓮ ꓡ ꓕꓲ ꓘꓪ ꓡꓰ ꓗꓹ ꓬꓰ ꓐꓯ ꓔ ꓔꓲ ꓙꓽ ꓟꓶ ꓓ ꓣꓳ ꓟꓲ ꓠꓯ ཚོ ꓤ ꓠꓬ ꓪꓴ-ꓢ ꓔꓯ ꓑ ꓬꓲ ꓠꓲ ꓐꓯˍ ꓟ ꓐꓯ ꓘꓶꓽ ꓐꓰ ꓣꓳ ꓠꓬ ꓮ ꓔꓯ ꓟꓽ ꓪꓽ ꓡꓯꓽ ꓘꓳ ꓬꓰ꓿ ꓣꓳ ꓠꓬ ꓮ ꓡꓲ ꓔ ꓠꓴ ꓑꓬꓸ ꓔ ꓠꓽ ꓟ ꓔꓯꓹ ꓢꓲ ꓥ ꓚ ꓕꓽ ꓡꓰ ꓟꓽ ꓥ꓿ ꓪꓴꓸ ꓡꓰ ꓢꓲ ꓕꓯ ꓥ ꓡꓰ ꓕꓲ ꓣꓳ ꓟ ꓡ ꓕꓽ ꓠꓽ ꓜꓳ ꓜꓳ ꓟ ꓧꓪ ꓡꓳ ꓫꓵꓽ ꓥꓳ ꓟ ꓟꓽ ꓥ ꓐꓯ ꓕꓲ ꓣꓳ ꓟ ꓠꓽ ꓫꓵꓽ ꓪꓴꓻ ꓕꓲ ꓫꓵꓽ ꓫꓵꓽ ꓗꓷ ꓕꓽ ꓢꓲ ꓡꓳ ꓫꓵꓽ ꓥꓳ ꓟ ꓬꓲ ꓔꓬ ꓢ ꓕꓽ ꓠꓽ ꓥꓳ ꓡꓰ ꓮꓽ ꓢꓲ ꓑꓲ ꓡꓯ ꓛꓲ ꓟ ꓚ ꓣꓳ ꓟ ꓑꓳ ꓡ ꓪꓳ꓿ ꓶꓻ ꓡꓲꓽ ꓓꓽ ꓟ ꓔꓯꓹ ꓢꓲ ꓡ ꓢꓴ ꓔꓯ ꓮꓽ ꓘꓶꓸ ꓘꓳ ꓣꓴ ꓠꓲꓹ ꓟꓽ ꓫꓵ ꓣꓳ ꓟꓲ ꓠꓯ ཚོ ꓤ ꓔꓯ ꓐꓱ ꓠꓬ ꓪꓴꓸ ꓡꓰ ꓔ ꓥ ꓥꓳ ꓡꓰ꓿ ꓪꓴ-ꓢ ꓠꓲ ꓠꓽ ꓪꓴ-ꓢ ꓠꓽ ꓪꓴꓸ ꓡꓰ ꓟꓽ ꓥ꓿ ꓶꓻ ꓡꓲꓽ ꓓꓽ ꓟ ꓟꓯꓻ ꓢꓴ ꓥꓪ ꓠꓯꓸꓼ ꓗꓪ ꓡꓯ꓾ ꓥꓪ ꓔꓯ ꓡꓯ꓾ ꓥꓪ ꓚ ꓡꓯ꓾ ꓥꓪ ꓠꓲ ꓟꓯꓻ ꓙ ꓠꓲ ꓪꓴꓸ ꓡꓰ ꓐꓱ ꓫꓵꓽ꓿ ꓪꓴꓸ ꓡ ꓕꓲ ꓘꓪ ꓕꓲ ꓘꓶꓽ ꓔꓲ ꓕꓲ ꓧꓶꓸ ꓡꓳꓸ ꓠꓬꓲ ꓕꓽ ꓠꓬ ꓶꓻ ꓡꓲꓽ ꓓꓽ ꓟ ꓐꓯ ꓥ ꓥꓳ ꓡꓰ꓿ ꓔꓯ ꓠꓴ ꓫꓵꓽ ꓓꓯ ꓡꓰ ꓟꓽ ꓐꓯ ꓢꓲ ꓥꓳ ꓡꓰ꓿ ꓮ ꓠꓬ ꓪꓴꓽ ꓠꓬ ꓶꓻ ꓡꓲꓽ ꓓꓽ ꓟ ꓟꓯꓻ ꓢꓴ ꓥ ꓟꓲ ꓡꓯ ꓐꓱ ꓫꓵꓽ꓿ ꓠꓴ ꓠꓯꓸꓼ ꓗꓪ ꓔꓯ ꓑ ꓮ ꓡꓲ ꓫꓵꓽ ꓶꓻ ꓡꓲꓽ ꓓꓽ ꓟ ꓙꓳ꓿ ꓥ ꓠꓬ ꓔꓯ ꓑ ꓠꓴ ꓠꓯꓸꓼ ꓗꓪ ꓶꓻ ꓡꓲꓽ ꓓꓽ ꓟ ꓠꓬ ꓪꓴꓸ ꓓꓴ ꓠꓹ ꓟ ꓥ ꓡ꓿ ꓥ ꓠꓬ ꓠꓴ ꓤ ꓠꓴ ꓠꓵ ꓑꓶꓸ ꓓꓴ ꓥ ꓡ꓿ ꓒꓴ ꓫꓵ ꓑꓶꓸ ꓓꓴ ꓥ ꓡ꓿ ꓬꓳꓹ ꓖꓽ ꓟ ꓑꓶꓸ ꓓꓴ ꓥ ꓡ꓿ ꓮ ꓡꓲ ꓫꓵꓽ ꓑꓶꓸ ꓓꓴ ꓥ ꓟꓲ ꓬꓲ ꓠꓯꓸꓼ ꓗꓪ ꓡꓯ ꓥꓳ ꓡꓰ꓿ ꓬꓲ ꓠꓯꓸꓼ ꓗꓪ ꓓꓴꓽ ꓙꓰ ꓓꓴ ꓬꓲ ꓡꓯ꓿ ꓬꓲ ꓠꓲ ꓟꓯꓻ ꓙ ꓡ ꓥ꓿ ꓳ ꓟꓸ ꓟꓲ ꓟ ꓔꓯ ꓝꓮꓲ ꓝꓮꓲ ꓢꓲ ꓵ ꓗꓷ ꓵ ꓗꓷ ꓔꓯ ꓬꓲ ꓛꓲ ꓘꓪ ꓡꓰ ꓐꓳ ꓦ ꓐꓯ ꓓ ꓥ ꓪꓴꓽ ꓠꓲꓹ ꓑꓳ ꓬꓲ ꓓꓯ ꓥꓳ ꓡꓰ꓿ ꓣꓳ ꓠꓲꓹ ꓟ ꓔꓯ ꓢ ꓡꓰ ꓝꓲˍ ꓥꓳ ꓪꓴꓸ ꓡꓰ ꓐꓯ ꓦ ꓥ ꓥꓳ ꓡꓰ꓿ ꓬꓲ ꓠꓲ ꓟꓯꓻ ꓙ ꓢꓲ ꓬꓲ ꓠꓲ ꓚꓱꓹ ꓙ ꓢꓲ ꓣꓳ ꓶꓻ ꓟ ꓔꓯ ꓖꓶ ꓮ ꓡꓲ ꓐꓯ ꓓ ꓡꓳ ꓡꓰ ꓝꓲˍ ꓥꓳ ꓐꓱ ꓫꓵ꓿ ꓟꓲ ꓠꓯ ཚོ ꓤ ꓪꓴꓸ ꓠꓬ ꓥꓳ ꓡꓰ꓿ ꓣꓳ ꓶꓻ ꓟ ꓔꓯ ꓟꓽ ꓕꓲ ꓧꓪꓹ ꓧꓪꓹ ꓠꓬ ꓡꓳ ꓡꓰ ꓝꓲ ꓐ ꓡ ꓥꓳ꓿ ꓖꓳ ꓡꓱ ꓐꓯ ꓥ ꓟꓲ ꓕꓲ ꓧꓪꓹ ꓧꓪꓹ ꓠꓬ ꓡꓲꓽˍ ꓟ ꓓꓯꓽ ꓢ ꓡꓲꓽˍ ꓟ ꓢꓲ ꓔ ꓖꓶ ꓡꓳ ꓫꓬ ꓠꓯ꓿ ꓖꓳ ꓡꓱ ꓐꓯ ꓥ ꓟꓲ ꓪꓴ-ꓢ ꓠꓲ ꓠꓽ ꓪꓴꓸ ꓡꓰ ꓟꓽ ꓐꓯ ꓕꓲ ꓗꓪ ꓶꓻ ꓡꓲꓽ ꓓꓽ ꓟ ꓟꓯꓻ ꓢꓴ ꓬꓲ ꓠꓲꓹ ꓗꓪ ꓡꓯꓼ ꓐꓱ ꓫꓵ꓿ ꓖꓳ ꓟ ꓡꓰ ꓐꓰ ꓥꓳ ꓡꓰ ꓣꓳ ꓥ ꓟꓲ ꓣꓳ ꓚꓲ ꓛꓬ ꓣꓳ ꓶꓻ ꓡꓲꓽ ꓓꓽ ꓟ ꓪꓴ-ꓢ ꓚ ꓛꓬꓻ ꓬꓰ ꓟ ꓡꓰ ꓟꓽ ꓞꓲ ꓥꓳ ꓡꓰ ꓡ ꓞꓳ ꓐꓴ ꓟꓲ ꓠꓯ ꓞꓳ ꓤ ꓐꓴ ꓶꓻ ꓡꓲꓽ ꓓꓽ ꓟ ꓟꓯꓻ ꓔꓬ ꓢꓴ ꓐꓱ ꓶ ꓣꓳ ꓠꓬ ꓪꓴ-ꓢ ꓬꓲ ꓤ ꓠꓴ ꓥ ꓟ ꓑꓶꓸ ꓓꓴ ꓪꓴ-ꓢ ꓔꓯ ꓠ ꓡꓳꓸ ꓢꓴ ꓥꓳ ꓡꓰ ꓪꓴ-ꓢ ꓬꓲ ꓤ ꓠꓴ ꓐꓴ ꓥ ꓟ ꓡꓰ ꓐꓰ ꓪꓴ-ꓢ ꓡꓰ ꓐꓰ ꓣꓳ ꓠꓬ ꓥꓳ ꓡꓰ ꓶꓻ ꓡꓲꓽ ꓓꓽ ꓟ ꓟꓯꓻ ꓢꓴ ꓐꓴ ꓔꓯ ꓡꓳ ꓡꓰ ꓝꓲˍ ꓟ ꓡ ꓞꓳ ꓥꓳ ꓡꓰ ꓟꓯꓻ ꓙ ꓢꓴ ꓡ ꓞꓳ ꓐꓴ ꓬꓰ ꓡꓯ꓿ ꓦ-ꓡꓱ-ꓡꓴ-ꓬ꓿ ꓮꓸ ꓫꓵ ꓑꓶꓸ ꓓꓴ ꓥ ꓐꓯ ꓪꓴ-ꓢ ꓠꓲ ꓠꓬ ꓡ ꓞꓳ ꓔꓯ ꓮ ꓡꓲ ꓗꓪ ꓡꓳꓸ ꓣꓳ ꓟꓸ ꓟꓲ ꓗꓪ ꓡꓳꓸ ꓠꓬꓲ ꓔꓯ ꓪꓴ-ꓢ ꓠꓲ ꓠꓬ ꓡ ꓞꓳ ꓠꓲꓹ ꓟ ꓔꓯ ꓡꓳꓸ ꓓ ꓣꓳ ꓥꓳ ꓡꓰ꓿ ꓣꓳ ꓪꓴ-ꓢ ꓔꓯ ꓮ ꓠꓬ ꓪꓽ ꓪꓴꓽ ꓘꓳ ꓠꓬ ꓟꓽ ꓪꓴꓽ ꓘꓳ ꓠꓬ ꓟ ꓗꓷ ꓮ ꓡꓲ ꓔ ꓪꓴ-ꓢ ꓠꓲ ꓠꓽ ꓣꓳ ꓠꓲꓹ ꓟ ꓔꓯ ꓚꓬꓹ ꓠꓬ ꓥꓳ ꓢꓯ꓿ ꓣꓳ ꓟꓷꓽ ꓠꓷꓹ ꓘꓶꓽ ꓗꓪ ꓐꓰ ꓮ ꓠꓬ ꓟꓶ ꓙꓬ ꓗꓪ ꓡ ꓢ ꓠꓬ ꓫꓱꓸ ꓖꓶ ꓥ ꓟꓲ ꓳꓸ ꓟ ꓔꓯ ꓖꓶ ꓠ ꓠꓹ ꓔ ꓠꓯ ꓖꓳ ꓡꓱ ꓐꓯ ꓥ ꓟꓲ ꓟꓽ ꓓ ꓟ ꓠꓬ ꓟꓸ ꓟꓲ ꓗꓪ ꓡꓳꓸ ꓠꓬꓲ ꓕꓯ ꓠꓬ ꓠꓲꓹ ꓟ ꓟ ꓔꓯ ꓡꓳꓸ ꓓ ꓐꓯ ꓥ ꓥꓳ ꓡꓰ꓿ ꓡ ꓞꓳ ꓠꓲ ꓠꓬ ꓣꓳ ꓙ ꓟꓶ ꓟ ꓡꓰ ꓮ ꓕꓲ ꓟ ꓠꓽ ꓙꓵꓻ ꓐꓯ ꓠꓲ ꓓꓴꓽ ꓙꓽ ꓢꓲ ꓬꓰ ꓗꓴ ꓥ ꓟꓲ ꓬꓲ ꓟꓶ ꓗꓪ ꓠꓬ ꓫꓵꓻ ꓓꓴ ꓥꓳ ꓡꓰ ꓞꓳ ꓡꓰ ꓓꓴ ꓟꓶ ꓡꓰ ꓓꓴ ꓪꓴꓸ ꓡꓰ ꓫꓵꓽ ꓙꓳˍ ꓙꓳ꓿ ꓖꓳ ꓟ ꓑꓶꓸ ꓓꓴ ꓡ ꓞꓳ ꓠꓲꓹ ꓟ ꓔꓯ ꓙꓵꓽ ꓢꓴ ꓠꓬ ꓪꓴ-ꓢ ꓥ ꓟ ꓑꓶꓸ ꓓꓴ ꓟꓽ ꓓ ꓶꓻ ꓡꓲꓽ ꓓꓽ ꓟ ꓠꓬ ꓮ ꓡꓲ ꓘꓪ ꓙꓳˍ ꓐꓯ ꓓ ꓠꓲꓹ ꓟ ꓟ ꓗꓪ ꓙꓳ ꓫꓵꓽ ꓥꓳ ꓡꓰ꓿ ꓟꓸ ꓟꓲ ꓟ ꓗꓪ ꓗꓷ ꓡꓳꓸ ꓠꓬꓲ ꓕꓯ ꓠꓲꓹ ꓟ ꓟ ꓢ ꓕꓽ ꓠꓬ ꓔꓲ ꓗꓳꓸ ꓓꓵꓽ ꓡꓱꓸꓼ ꓢ ꓡ ꓥꓳ꓿ ꓠꓲꓹ ꓟ ꓟ ꓫꓸ ꓕꓽ ꓠꓬ ꓠꓴ ꓗꓳꓸ ꓓꓵꓽ ꓟ ꓔꓯ ꓪꓴꓻ ꓔ ꓐꓯ ꓗꓷ ꓡꓳ ꓡꓲ ꓡꓴ ꓟꓽ ꓘꓴ ꓥꓳ ꓡꓰ꓿ ꓠꓴ ꓢꓯꓼ ꓪꓽ ꓟ ꓟꓶ ꓟꓶ ꓙꓳ ꓙꓽ ꓖꓴ ꓡꓯꓸ ꓔꓲ ꓣꓳ ꓐꓯ ꓗꓷ ꓥꓳ ꓡꓰ꓿ ꓬꓲ ꓠꓲꓹ ꓟ ꓟ ꓫꓸ ꓕꓽ ꓮ ꓔꓯ ꓗꓴꓷꓼ ꓕꓽ ꓬꓲ ꓔ ꓠꓬꓲ ꓟ ꓗꓪ ꓚꓳ ꓟꓽ ꓔꓴ ꓡꓳ꓿ ꓮꓸ ꓫꓵ ꓗ ꓥ ꓠꓲꓹ ꓟ ꓟ ꓫꓸ ꓟ ꓑꓶꓸ ꓓꓴ ꓥꓪ ꓠꓬꓲ ꓫꓵ ꓠꓬꓲ ꓟꓶ ꓛꓬ ꓚ ꓕꓽ ꓗꓷ ꓥꓳ ꓡꓰ꓿ ꓓ-ꓪꓴ ꓟꓸ ꓟꓲ ꓟ ꓔꓯ ꓔꓯ ꓢꓯꓼ ꓖꓶ ꓗꓷ ꓔꓲ ꓑ ꓗꓷ ꓳ ꓟ ꓮ ꓔꓯ ꓢꓯꓼ ꓖꓶ ꓓ-ꓪꓴ ꓔꓯ ꓣꓳ ꓡꓳꓸ ꓠꓬꓲ ꓕꓯ ꓥꓳ ꓡꓰ ꓣꓳ ꓮꓽ ꓙꓵ ꓢꓲ ꓢꓷꓸ ꓔ ꓥꓳ꓿ ꓬꓲ ꓠꓽ ꓕꓲ ꓠꓶꓸ ꓔꓳ ꓫꓵꓽ ꓥꓳ ꓡꓰ꓿ ꓮ ꓠꓽ ꓣꓳ ꓟꓸ ꓟꓲ ꓗꓪ ꓗꓷ ꓥꓳ ꓡꓰ ꓡꓳꓸ ꓠꓬꓲ ꓕꓯ ꓟꓸ ꓟꓲ ꓚ ꓢꓴ ꓐꓴ ꓗꓷ ꓥ ꓠꓬ ꓕꓲ ꓟꓸ ꓟꓲ ꓐꓰ ꓗꓴꓸ ꓙꓲꓽ ꓙꓳ ꓟꓸ ꓟꓲ ꓟ ꓐꓰ ꓗꓴꓸ ꓙꓲꓽ ꓙꓳ ꓢꓲ ꓠꓲꓹ ꓑꓸ ꓕꓳ ꓗꓪ ꓗꓷ ꓡꓳꓸ ꓠꓬꓲ ꓕꓯ ꓓ-ꓪꓴ ꓠꓽ ꓥꓳ ꓡꓰ ꓪꓴ-ꓢ ꓔꓯ ꓮꓸ ꓓꓲꓽ ꓙꓵꓻ ꓢꓴ ꓬꓲ ꓠꓲꓹ ꓟ ꓟ ꓪꓴ-ꓢ ꓔꓯ ꓫꓱꓸ ꓖꓶ ꓢꓴ꓾ ꓬꓲ ꓠꓯꓸꓼ ꓗꓪ ꓙꓳˍ ꓟ ꓶꓻ ꓡꓲꓽ ꓓꓽ ꓟ ꓮꓽ ꓙꓵ ꓪꓴ-ꓢ ꓚ ꓛ ꓥꓳ ꓫꓵꓽ꓿ ꓖꓳ ꓟ ꓑꓶꓸ ꓓꓴ ꓬꓲ ꓮ ꓣꓳ ꓡꓳꓸ ꓔꓬ ꓕꓯ ꓮꓸ ꓫꓵ ꓕꓽ ꓡꓽ ꓢꓯꓹ ꓐꓴ ꓥꓳ ꓡꓰ ꓣꓳ ꓐꓯ ꓔ ꓠꓬ ꓢꓲ ꓝꓲ ꓐꓴ ꓪꓴꓸ ꓒ ꓐꓴ ꓬꓲ ꓮ ꓣꓳ ꓜꓴꓻ ꓔꓯ ꓜꓽ ꓡ ꓥ ꓟꓲ ꓳꓸ ꓟ ꓠꓽ ꓶꓻ ꓡꓲꓽ ꓓꓽ ꓟ ꓥꓳ꓿ ꓖꓳ ꓡꓱ ꓐꓯ ꓥ ꓟꓲ ꓬꓲ ꓢ ꓢ ꓧꓪꓸ ꓣꓳ ꓫꓵꓽ ꓮꓸ ꓫꓵ ꓑꓶꓸ ꓓꓴ ꓥ꓿ ꓬꓲ ꓶꓻ ꓡꓲꓽ ꓮꓽ ꓙꓵ ꓟ ꓬꓲ ꓠꓲꓹ ꓟ ꓠꓯꓸ ꓘꓳ ꓪ ꓙꓽ ꓫꓸ ꓓꓴ ꓥꓳ ꓡꓰ ꓬꓲ ꓟꓳꓻ ꓓꓻ ꓟ ꓡꓳ ꓫꓵꓽ ꓮꓽ ꓙꓵ ꓙꓽ ꓫꓸ ꓓꓴ ꓮꓽ ꓙꓵ ꓪꓴ-ꓢ ꓚ ꓚꓰꓹ ꓦ ꓡꓳ꓿ ꓪꓴꓸ ꓡ ꓪꓴ-ꓢ ꓠꓲ ꓬꓲꓻ ꓙ ꓟ ꓑꓶꓸ ꓓꓴ ꓡꓳꓻ ꓡꓰ ꓝꓲ ꓫꓵꓽ꓾ ꓧꓪꓸ ꓡꓰ ꓝꓲ ꓫꓵꓽ꓾ ꓗꓴꓸ ꓡꓰ ꓝꓲ ꓫꓵꓽ꓾ ꓓꓻ ꓡꓰ ꓝꓲ ꓫꓵꓽ꓿ ꓖꓳ ꓟ ꓑꓶꓸ ꓓꓴ ꓣꓳ ꓠꓯꓸꓼ ꓗꓪ ꓙꓳˍ ꓟ ꓥꓳ ꓡꓰ ꓣꓳ ꓠꓲꓹ ꓟ ꓠꓯꓸꓼ ꓘꓳ ꓗꓪ ꓙꓳˍ ꓟ ꓥ ꓠꓬ ꓣꓳ ꓟꓯꓻ ꓔ ꓟ ꓶꓻ ꓡꓲꓽ ꓓꓽ ꓟ ꓮꓽ ꓙꓵ ꓥ ꓟꓲ ꓪꓴ-ꓢ ꓚ ꓚꓰꓹ ꓡꓯ꓿ ꓪꓴꓸ ꓡ ꓪꓴ-ꓢ ꓠꓲ ꓣꓳ ꓔꓯ ꓮ ꓡꓲ ꓥ ꓕꓲ ꓠꓬꓲ ꓗꓸ ꓠꓯꓸ ꓕꓲ ꓠꓬꓲ꓾ ꓕꓲ ꓠꓬꓲ ꓗꓸ ꓠꓯꓸ ꓕꓲ ꓠꓬꓲ ꓟꓬ ꓟꓴ ꓔꓲ ꓗꓪ ꓛꓲ ꓠꓽ ꓗꓪ ꓛꓲ ꓣꓳ ꓔꓯ ꓛꓲ ꓔꓴ ꓡ ꓥꓳ꓿ ꓪꓴ-ꓢ ꓔꓯ ꓬꓲ ꓠꓽ ꓕꓲ ꓠꓲꓹ ꓟ ꓡꓰ ꓡꓯꓼ ꓚꓱꓹ ꓔ ꓟ ꓑꓶꓸ ꓓꓴ ꓣꓳ ꓠꓯ ꓕꓲ ꓘꓪ ꓢ-ꓟꓴ-ꓬꓲ ꓔꓯ ꓡꓳꓸ ꓠꓬꓲ ꓔꓯ ꓬꓲ-ꓢꓷ-ꓡꓰ ꓑ ꓫꓬꓼ ꓐꓴ ꓪ ꓔꓲ ꓓꓰꓽ ꓟ ꓑꓶꓸ ꓓꓴ ꓥꓳ ꓡꓰ ꓒ ꓪꓴꓸ ꓠꓬ ꓢꓳ-ꓡꓳ ꓪ ꓔꓲ ꓔꓯ ꓖꓶ ꓦꓳ꓿ ꓢꓳ-ꓡꓳ ꓪ ꓔꓲ ꓮ ꓛꓲ ꓠꓲ ꓟꓽ ꓙꓲ ꓟ ꓑꓶꓸ ꓓꓴ ꓝꓮꓲ ꓔꓲ ꓣꓳ ꓢꓲ ꓝꓲ ꓔꓯ ꓬꓲ-ꓫꓲ ꓥꓳ ꓡꓰ ꓬꓲ-ꓫꓬ ꓚ ꓖꓰ ꓢꓲ ꓬꓲ ꓤ ꓬꓲ-ꓫꓲ ꓬꓲ ꓤ ꓟ ꓠꓬ ꓦꓲ ꓣꓳ ꓠꓬ ꓥꓳ ꓡꓰ ꓮ ꓡ ꓬꓲ ꓪꓽ ꓖꓯ ꓒ ꓪꓴꓸ ꓡꓰ ꓪ ꓔꓲ ꓟ ꓟꓽ ꓢꓷꓸ ꓠ ꓥꓳ ꓡꓰ ꓪꓴꓸ ꓡꓰ ꓢꓲ ꓠꓹ ꓟ ꓖꓪ ꓙꓱ ꓦ ꓠꓴ ꓪꓽ ꓔꓯ ꓣꓳ ꓔꓯ ꓘꓪ ꓡꓳꓸ ꓠꓬꓲ ꓕꓽ ꓔꓯ ꓚ ꓪ꓿ ꓖꓳ ꓟ ꓑꓶꓸ ꓓꓴ ꓟꓲ ꓞꓶ ꓟꓲ ꓠꓹ ꓟ ꓠꓴ ꓤ ꓟ ꓔꓶ ꓔꓯ ꓥꓳ ꓡꓰ ꓗ ꓘꓴ ꓢꓲ ꓮꓽ ꓢꓲ ꓔꓲ ꓬꓲ ꓦ ꓟ ꓪꓴꓸ ꓡꓰ ꓐꓱ ꓫꓬ ꓠꓯ ꓪꓴꓸ ꓡ ꓠꓬ ꓢ-ꓟꓴ-ꓬꓲ ꓠꓬ ꓡꓳꓸ ꓠꓬꓲ ꓕꓯ ꓠꓬ ꓥꓳ ꓡꓰ ꓒ ꓪꓴꓸ ꓕꓲ ꓣꓳ ꓮ ꓡꓲ ꓮ ꓐ ꓐꓯ ꓠꓴ ꓥꓪ ꓮ ꓡꓲ ꓐꓶ ꓐꓯ ꓥ ꓥꓳ ꓡꓰ ꓛꓳ ꓗꓷ ꓛꓳ ꓓꓰ ꓖ ꓠꓲ ꓮ ꓡꓲ ꓔ ꓪꓴꓽ ꓠ ꓪꓴꓽ ꓟꓴ ꓠ ꓟꓴ ꓬꓲ ꓠꓬ ꓬꓲ ꓒꓬꓱꓽ ꓟ ꓔꓯ ꓑꓳ ꓤ ꓟ ꓔꓯ ꓛꓳ ꓗꓷ ꓥꓳ ꓢꓯ꓿ ꓮ ꓠ ꓕꓲ ꓣꓳ ꓟ ꓔꓲ ꓪ ꓔꓲ ꓟꓽ ꓗ ꓡ ꓕꓽ ꓟꓽ ꓠ ꓟ ꓠꓲ ꓡꓲ ꓔ ꓥꓳ ꓟ ꓬꓲ ꓪꓴꓸ ꓡꓰ ꓔꓲ ꓑꓳ ꓤ ꓟ ꓠꓯ ꓪꓴꓽ ꓠ ꓪꓴꓽ ꓪꓴꓽ ꓟꓴ ꓠ ꓟꓴ ꓢꓯꓼ ꓖꓶ ꓙꓳˍ ꓥꓳ ꓡꓰ ꓐꓲ ꓖꓶ ꓐꓲ ꓕꓲ ꓟ ꓔꓲ ꓥꓳ ꓬꓲ ꓠꓽ ꓪꓴꓸ ꓡꓰ ꓔꓲ ꓙꓽ ꓟꓳ ꓫꓵ꓿ ꓢ-ꓟꓴ-ꓬꓲ ꓬꓲ ꓡꓰ ꓪꓴ-ꓢ ꓥꓳ ꓡꓰ ꓞꓳ ꓤ ꓔꓲ ꓪꓴ-ꓢ ꓚꓳ ꓑꓸ ꓬꓲ-ꓢꓷ-ꓡꓰ ꓡ ꓢꓴ ꓔꓯ ꓙꓵꓽ ꓢꓴ ꓔꓬ ꓥ ꓥꓳ ꓡꓰ ꓪꓴꓸ ꓟ ꓡꓰ ꓬꓲ ꓪꓴꓸ ꓡꓰ ꓙꓽ ꓟꓶ ꓥꓳ ꓣꓳ ꓫꓵ꓿ ꓪꓴꓸ ꓠꓽ ꓪꓴ-ꓢ ꓠꓬ ꓡꓰ ꓐꓯˍ ꓥꓪ ꓠꓽ ꓡ ꓞꓳ ꓡꓳꓸ ꓔ ꓪ ꓡꓰ ꓥꓳ ꓡꓰ ꓒꓬꓱꓽ ꓔꓯ ꓟꓽ ꓡꓳꓸ ꓔ꓿ ꓮ ꓡꓲ ꓟ ꓔꓯ ꓡꓳꓸ ꓔ ꓐꓯ꓾ ꓠꓲꓹ ꓟ ꓟ ꓔꓯ ꓡꓳꓸ ꓔ ꓙꓳ ꓥꓳ ꓡꓰ꓿ ꓠꓲꓹ ꓟ ꓟ ꓪꓴ-ꓢ ꓔꓯ ꓮ ꓠꓬ ꓠꓲꓹ ꓥꓳ ꓗꓴꓸ ꓔ ꓟ ꓥꓳ ꓡꓰ꓿ ꓪꓴ-ꓢ ꓠꓯꓸ ꓘꓴꓽ ꓗꓪ ꓮ ꓠꓬ ꓡꓯꓼ ꓙꓱ ꓦ ꓠꓴ ꓟ ꓔꓯ ꓡꓳꓸ ꓔꓳ ꓫꓵꓽ꓿ ꓕꓲ ꓣꓳ ꓗꓸ ꓠꓯꓸ ꓕꓲ ꓣꓳ ꓖꓲ ꓣꓳ ꓖꓳ ꓡꓱ ꓐꓯ ꓥ ꓟꓲ ꓟꓲ ꓔꓴ ꓬꓰ ꓐꓯ ꓟꓽ ꓥ ꓙꓳ꓿ ꓟꓶ ꓟꓶ ꓓꓻ ꓪ ꓬꓲ ꓔ ꓢꓴ ꓕꓲ ꓣꓳ ꓟ ꓟꓽ ꓥ ꓙꓳ꓿ ꓟꓶ ꓟꓶ ꓒꓬꓱꓽ ꓐꓬ ꓢꓴ ꓕꓲ ꓣꓳ ꓟ ꓟꓽ ꓥ ꓙꓳ꓿ ꓪꓴꓽ ꓠ ꓪꓴꓽ ꓟꓴ ꓠ ꓟꓴ ꓔ ꓢꓴ ꓕꓲ ꓣꓳ ꓟ ꓟꓽ ꓥ ꓙꓳ꓿ ꓮ ꓡꓲ ꓬꓰ ꓮꓸ ꓫꓵ ꓑꓶꓸ ꓓꓴ ꓥ ꓪꓴ-ꓢ ꓠꓲ ꓠꓬ ꓣꓳ ꓠꓲꓹ ꓟ ꓔꓯ ꓡꓳꓸ ꓔꓬ ꓟ ꓑꓶꓸ ꓓꓴ ꓬꓲ ꓬꓲ ꓐꓴ ꓕꓲ ꓣꓳ ꓟ ꓠꓲꓹ ꓟ ꓟ ꓔꓯ ꓡꓳꓸ ꓕꓽ ꓪꓴ-ꓢ ꓡꓳ ꓡꓳ ꓐꓯ ꓕꓽ ꓠꓬ ꓪꓴꓸ ꓡꓰ ꓔꓲ ꓗ ꓬꓰ ꓠꓯ ꓥꓳ ꓡꓰ꓿ ꓬꓲ ꓪꓽ ꓠꓲꓹ ꓟ ꓔꓯ ꓡꓳꓸ ꓕꓽ ꓠꓬ ꓪꓴ-ꓢ ꓟꓽ ꓠꓲꓹ ꓠꓴ꓿ ꓮ ꓠꓽ ꓫꓵꓽ ꓣꓳ ꓮꓽ ꓙꓵ ꓖꓴ ꓣꓳ ꓬꓲ ꓤ ꓔꓲ ꓘꓪ ꓠꓬꓹ ꓪꓴꓸ ꓘꓪ ꓠꓬꓹ ꓢꓴ ꓕꓲ ꓣꓳ ꓟ ꓕꓲ ꓣꓳ ꓟꓽ ꓠꓬꓹ ꓣꓳ ꓬꓲ ꓤ ꓔꓶ꓿ ꓮ ꓠꓽ ꓢ-ꓟꓴ-ꓬꓲ ꓗꓷ ꓮ ꓔꓯ ꓮ ꓬꓰ ꓠꓯ ꓥꓳ ꓡꓰ ꓦ ꓬꓲ ꓤ ꓔꓶ ꓕꓲ ꓣꓳ ꓟꓽ ꓠꓬꓹ ꓖꓴ ꓖꓴ ꓣꓳ꓿ ꓪꓴ-ꓢ ꓠꓲ ꓠꓽ ꓔꓲ ꓗꓪ ꓬꓲ ꓫꓵ ꓬꓲ ꓤ ꓔꓯ ꓟꓲ ꓞꓶ ꓟꓲ ꓐꓯ ꓮ ꓡꓯ ꓮ ꓡꓯ ꓠꓴ ꓤ ꓕꓲ ꓣꓳ ꓟꓽ ꓠꓬꓹ ꓪꓯ ꓪꓴꓸ ꓡꓰ ꓠ ꓠꓬꓲ ꓠ ꓗꓹ ꓣꓳ ꓫꓵ꓿ ꓮ ꓕꓽ ꓬꓲ ꓒꓽ ꓟ ꓠꓲ ꓮ ꓡꓲ ꓐꓯ ꓐꓯ ꓡ ꓥꓳ ꓡꓰ ꓕꓲ ꓣꓳ ꓔꓬ ꓠꓬꓹ ꓢ ꓠꓯ ꓪꓴꓸ ꓐꓯ ꓖꓶ ꓠꓬꓲ ꓬꓲ ꓐꓽ ꓠꓬꓲ ꓦ ꓟꓬ ꓥꓳ ꓡꓰ ꓟꓽ ꓥ ꓐꓯ ꓠꓬꓲ ꓟꓴꓽ ꓗꓪ ꓮ ꓣꓳ ꓡꓳꓸ ꓝꓲ ꓦ ꓪꓴꓸ ꓕꓲ ꓣꓳ ꓟꓽ ꓓꓯ ꓔꓬ꓿ ꓮ ꓠꓽ ꓣꓳ ꓪꓴꓸ ꓗꓪ ꓙꓽ ꓟꓶ ꓓꓴ ꓟꓶ ꓟꓶ ꓙꓳ ꓚ ꓕꓱ ꓡꓰ ꓪꓴꓸ ꓡꓯꓼ ꓐꓯ ꓢꓲ ꓠꓽ ꓪꓴꓸ ꓐꓯ ꓗꓪ ꓪꓴꓸ ꓘꓪ ꓪꓴꓸ ꓐꓯ ꓘꓶꓽ ꓟ ꓔꓯ ꓟꓶ ꓟꓶ ꓙꓽ ꓟꓶ ꓓꓴ ꓙꓽ ꓢ ꓚ꓿ ꓮ ꓡꓲ ꓔ ꓐꓯ ꓕꓽ ꓪꓴꓸ ꓗꓪ ꓡꓳꓸ ꓠꓬꓲ ꓕꓯ ꓬꓲ ꓤ ꓫꓵꓽ ꓣꓳ ꓟꓶ ꓙꓬ ꓕꓲ ꓣꓳ ꓟ ꓡ ꓕꓲ ꓣꓳ ꓔꓯ ꓡꓲ ꓟꓽ ꓢꓴ꓿ ꓮ ꓠꓽ ꓓ-ꓪꓴ ꓔꓯ ꓠꓽ ꓬꓲ ꓒꓽ ꓟ ꓠꓲ ꓮ ꓡꓲ ꓬꓲ ꓝꓲ ꓦ ꓐꓯ ꓕꓽ ꓮꓸ ꓫꓵ ꓑꓶꓸ ꓓꓴ ꓬꓲ ꓝꓲ ꓦ ꓟ ꓗꓷ ꓪꓴꓸ ꓗꓪ ꓠꓸ ꓘꓪ ꓠꓬ ꓣꓳ ꓮꓽ ꓟꓯꓸ ꓫꓵ ꓙꓳ ꓢ ꓥ꓿ ꓖꓳ ꓡꓱ ꓐꓯ ꓥ ꓟꓲ ꓣꓳ ꓪꓴꓸ ꓗꓪ ꓡꓳꓸ ꓡꓳꓸ ꓙꓽ ꓟꓶ ꓕꓽ ꓠꓬꓲ ꓓ-ꓪꓴ ꓠꓽ ꓠꓬꓲ ꓟꓴꓽ ꓗꓪ ꓥꓳ ꓡꓰ ꓑꓳ ꓜꓲ ꓟ ꓔꓯ ꓙꓽ ꓟꓶ ꓕꓽ ꓠꓬꓲ ꓮꓽ ꓘꓶꓸ ꓖꓶ ꓟꓽ ꓪꓴꓽ ꓥꓳ ꓡꓰ ꓮꓽ ꓘꓶꓸ ꓖꓶ ꓟꓽ ꓣꓳ ꓕꓲ ꓟꓳꓻ ꓟ ꓠꓯ ꓥꓳ ꓡꓰ ꓮ ꓡ ꓥꓪ ꓠꓴꓽ ꓡꓰ ꓕꓲ ꓟꓳꓻ ꓟ ꓠꓯ ꓪꓴꓸ ꓡ ꓡꓳꓸ ꓠꓬꓲ ꓕꓯ ꓬꓲ ꓒꓽ ꓟ ꓠꓲ ꓙꓽ ꓟꓶ ꓠꓴ ꓟ ꓠꓬꓲ ꓥꓪ ꓙꓽ ꓟꓶ ꓠꓴ ꓟ ꓠꓬꓲ ꓕꓲ ꓣꓳ ꓟ ꓠꓽ ꓪ ꓔꓲ ꓠꓽ ꓔꓶ ꓒꓬꓱꓼ ꓡ ꓟꓽ ꓓ ꓐꓯ ꓢꓲ ꓬꓲ ꓒꓽ ꓟ ꓡꓰ ꓥꓳ ꓡꓰ ꓡꓳ ꓟꓲ ꓥꓪ ꓚꓳ ꓐꓯ ꓠꓽ ꓡꓲ ꓢꓴ ꓥꓪ ꓚꓳ ꓠꓬ ꓗꓹ ꓪꓴꓸ ꓟ ꓔꓯ ꓐꓯ ꓟꓽ ꓗꓴ ꓔ ꓐꓰ ꓬꓲ ꓒꓬꓱ ꓠꓯꓼ ꓒꓳ ရောင်လို့တောင် မစဉ်းစားထားဘူး။ ꓥꓳ ꓡꓰ ရောင်လို့တောင် မစဉ်းစားဘူး။ ꓪꓴꓸ ꓪꓽ ꓠꓲ ꓘꓴ ꓡꓰ ꓟꓽ ꓘꓴ ꓦ ꓠꓯ ꓥꓳ ꓡꓰ ꓔꓲ ꓑ ꓦ ꓑ ꓠꓽ ꓥꓳ ꓡꓰ ꓢ-ꓟꓴ-ꓬꓲ ꓡꓳ ꓫꓬ ꓠꓲ ꓐꓯ ꓢꓲ ꓒ ꓪꓴꓸ ꓚꓪ ꓡꓰ ꓙꓽ ꓖꓶ ꓥꓳ ꓫꓵ ꓬꓲ ꓜꓽ ꓓꓶ ꓔꓯ ꓮꓽ ꓙꓵ ꓘꓴ ꓥꓳ ꓫꓵ꓿ ꓖꓳ ꓡꓱ ꓐꓯ ꓥ ꓟꓲ ꓓ-ꓪꓴ ꓔꓯ ꓠꓬ ꓠꓬ ꓡꓲ ꓛꓲ ꓗꓪ ꓢꓲ ꓡꓳ ꓥꓳ ꓫꓵ꓿ ꓢ-ꓟꓴ-ꓬꓲ ꓠꓲ ꓢꓲ ꓡ ꓕꓽ ꓠꓬ ꓕꓲ ꓫꓵꓽ ꓣꓳ ꓟ ꓗꓪ ꓚꓳ ꓕꓲ ꓣꓳ ꓗ ꓡ ꓥꓳ꓿ ꓠꓬꓲ ꓣꓳ ꓟ ꓠꓽ ꓔꓶ ꓛꓱꓼ ꓡ ꓟꓽ ꓓ ꓪꓴꓸ ꓡꓰ ꓙꓽ ꓟꓳ ꓫꓵ꓿ ꓪꓴꓸ ꓧꓪ ꓠꓲ ꓟꓽ ꓘꓴ ꓦ ꓠꓯ ꓥꓳ ꓡꓰ ꓔꓶ ꓒꓬꓱꓼ ꓡ ꓟꓽ ꓓ꓿ ꓕꓱ ꓟ ꓠꓽ ꓥ ꓙꓽ ꓟꓶ ꓠꓬꓲ ꓖꓶ ꓔꓶ ꓟꓽ ꓥꓳ꓿ ꓕꓲ ꓣꓳ ꓟ ꓠꓽ ꓪꓴꓸ ꓡꓰ ꓔꓲ ꓙꓽ ꓟꓳ ꓫꓵ ꓬꓲ ꓒꓴ ꓟ ꓖꓶ ꓮꓽ ꓛꓲ ꓠꓲ ꓡꓳꓹ ꓟ ꓗꓪ ꓟꓴ ꓕꓲ ꓣꓳ ꓟ ꓟꓽ ꓥ꓿ ꓕꓲ ꓜꓴꓻ ꓟ ꓔꓲ ꓥꓳ ꓪꓴꓸ ꓡꓰ ꓔꓳ ꓫꓵ꓿ ꓖꓳ ꓡꓱ ꓐꓯ ꓥ ꓟꓲ ꓪꓴ-ꓢ ꓠꓲ ꓠꓽ ꓠꓲꓹ ꓟ ꓟ ꓔꓯ ꓡꓳꓸ ꓔ ꓟ ꓑꓶꓸ ꓓꓴ ꓬꓲ ꓠꓯꓸꓼ ꓗꓪ ꓡꓯꓼ ꓙꓱ ꓦ ꓢꓴ꓾ ꓬꓲ ꓔꓯ ꓙꓵꓻ ꓢꓴ꓾ ꓬꓲ ꓔꓯ ꓟꓽ ꓓ ꓠꓲꓹ ꓥꓪ ꓢꓴ ꓕꓲ ꓣꓳ ꓟ ꓔꓯ ꓠꓬ ꓬꓲ ꓠꓲ ꓢꓲ ꓡ ꓥꓳ꓿ ꓖꓳ ꓟ ꓑꓶꓸ ꓓꓴ ꓥꓳ ꓡꓰ ꓣꓳ ꓫꓵꓽ ꓣꓳ ꓪꓴꓽ ꓐꓴ ꓥ ꓠꓬꓲ ꓣꓳ ꓤ ꓠꓴ ꓐꓴ ꓮ ꓡꓲ ꓕꓲ ꓣꓳ ꓔꓯ ꓥ ꓟꓲ ꓥꓳ ꓡꓰ ꓕꓲ ꓟ ꓔꓯ ꓟꓽ ꓓ꓾ ꓕꓲ ꓟ ꓔꓯ ꓟꓽ ꓥ ꓢꓲ꓾ ꓕꓲ ꓟ ꓔꓯ ꓮ ꓔꓯ ꓟꓽ ꓓ ꓢꓲ ꓔ ꓐꓯ ꓪꓽ ꓝꓲ ꓥꓳ ꓡꓰ ꓪꓴ-ꓢ ꓠꓬ ꓬꓲ ꓠꓲꓹ ꓟ ꓔꓯ ꓡꓳꓸ ꓔ ꓟ ꓑꓶꓸ ꓓꓴ ꓪꓴꓸ ꓡꓰ ꓐꓯ ꓕꓽ ꓔꓲ ꓐꓱ ꓮ ꓐꓽ ꓟ ꓔꓯ ꓮ ꓡꓲ ꓐꓯ ꓡ ꓔ ꓐꓯ ꓔ꓿ ꓥ ꓤ ꓚ ꓟ ꓦꓲ ꓥ ꓢꓲ ꓔ ꓠꓯ ꓬꓲ ꓠꓲꓹ ꓟ ꓟ ꓔꓯ ꓥ ꓢꓲ ꓔ ꓥ ꓢꓯ ꓠꓴ ꓔꓲ ꓑ ꓐꓯ ꓡꓰ ꓥ ꓠꓲꓹ ꓟ ꓟ ꓗꓪ ꓬꓲ ꓠꓲꓹ ꓟ ꓟ ꓮ ꓡꓲ ꓮ ꓡꓲ ꓙꓳ ꓟ ꓥ ꓢꓲ ꓔ ꓠꓯ ꓬꓲ ꓪꓴꓸ ꓡꓰ ꓐꓯ ꓓꓴ ꓔꓲ ꓙꓳ ꓢꓲ ꓟ ꓞꓳ ꓤ ꓐꓯ ꓕꓽ ꓠꓬ ꓥꓳ ꓡꓰ꓿ ꓖꓳ ꓡꓱ ꓐꓯ ꓥ ꓟꓲ ꓐꓯ ꓠꓲꓹ ꓫꓵ ꓟ ꓠꓬ ꓓ-ꓪꓴ ꓠꓬ ꓪꓴ-ꓢ ꓔꓯ ꓓꓰ ꓡꓯꓼ ꓙꓱ ꓦ ꓡꓯ ꓪꓴꓸ ꓡꓰ ꓐꓯ ꓠꓲꓹ ꓫꓵ ꓫꓵ ꓥ꓿ ꓔꓲ ꓘꓪ ꓓ-ꓪꓴ ꓬꓲ ꓒꓽ ꓟ ꓠꓬꓲ ꓓ-ꓪꓴ ꓔꓯ ꓠꓬ ꓕꓲ ꓟ ꓟꓽ ꓒꓬꓱꓼ ꓡ ꓔꓲ ꓙꓽ ꓟꓳ ꓫꓵ꓿ ꓖꓳ ꓡꓱ ꓐꓯ ꓥ ꓟꓲ ꓪꓴ-ꓢ ꓠꓲ ꓠꓬ ꓕꓲ ꓟ ꓢꓲ ꓥꓳ ꓐꓱ ꓫꓵ꓿ ꓮꓸ ꓫꓵ ꓑꓶꓸ ꓓꓴ ꓥ ꓓ-ꓪꓴ ꓠꓬ ꓪꓴ-ꓢ ꓔꓯ ꓮ ꓕꓯ ꓥ ꓟꓲ ꓠꓲꓹ ꓥꓪ ꓟ ꓑꓶꓸ ꓓꓴ ꓓ-ꓪꓴ ꓠꓬ ꓪꓴ-ꓢ ꓔꓯ ꓓꓰ ꓥꓳ ꓡꓰ ꓦ ꓡꓱ ꓐꓳ ꓠꓹ ꓟ ꓪꓴ-ꓢ ꓔꓯ ꓓꓰ ꓪꓽ ꓘꓳ ꓓ ꓟ ꓑꓶꓸ ꓓꓴ ꓪꓴ-ꓢ ꓠꓲ ꓬꓲ ꓓꓯ ꓢꓲ ꓫꓵ꓿ ꓮ ꓡ ꓔꓲ ꓐꓱ ꓟꓸ ꓟꓲ ꓚ ꓢꓴ ꓐꓴ ꓠꓬ ꓥꓳ ꓡꓰ ꓓ-ꓪꓴ ꓠꓽ ꓮ ꓕꓯ ꓥ ꓟꓲ ꓪꓴ-ꓢ ꓔꓯ ꓫꓱꓸ ꓖꓶ ꓗꓴꓸ ꓓ ꓟ ꓑꓶꓸ ꓓꓴ ꓪꓴꓸ ꓡꓰ ꓖꓶ ꓐꓯ ꓥ ꓡꓰ꓿ ꓮ ꓡꓯ ꓣꓳ ꓠꓬ ꓮ ꓟꓶ ꓟꓲ ꓠꓯ ꓗꓪ ꓢꓯꓸ ꓔꓬ ꓕꓯ ꓮ ꓡꓲ ꓫꓵꓽ ꓡ ꓞꓳ ꓥ꓿ ꓬꓲ ꓬꓲꓼ ꓐꓴ ꓕꓲ ꓜꓴꓻ ꓟ ꓥ ꓥ ꓠꓬ ꓓ-ꓪꓴ ꓥ꓿ ꓣꓳ ꓓꓱ ꓪ ꓔꓯ ꓙꓽ ꓟꓶ ꓢꓲ ꓡꓯ ꓥꓳ ꓡꓰ꓿ ꓳ ꓡꓱ ꓣꓳ ꓟꓸ ꓟꓲ ꓡꓳꓸ ꓕꓽ ꓠꓬ ꓮꓽ ꓟꓯꓹ ꓒꓳꓹ ꓗꓪ ꓚꓳ ꓣꓳ ꓢꓯꓼ ꓪ ꓣꓳ ꓙ ꓥ ꓥꓳ ꓡꓰ꓿ ꓮ ꓠꓽ ꓣꓳ ꓠꓬ ꓔꓲ ꓔꓲ ꓑꓹ ꓟ ꓠꓬ ꓓ-ꓪꓴ ꓥ ꓥ ꓠꓬ ꓬꓲ ꓬꓲꓼ ꓕꓲ ꓜꓴ ꓟ ꓥ꓿ ꓮ ꓡꓲ ꓗ ꓬꓰ ꓕꓲ ꓧꓶꓸ ꓧꓶꓸ ꓠꓬ ꓬꓲ ꓬꓯꓼ ꓡꓰ ꓕꓲ ꓧꓶꓸ ꓧꓶꓸ ꓠꓬ ꓓ-ꓪꓴ ꓡꓰ ꓳ ꓡꓲ ꓖꓶ ꓑꓶꓸ ꓬꓰ ꓢ ꓥꓳ ꓡꓰ꓿ ꓮ ꓟꓶ ꓕꓲ ꓞꓲꓼ ꓬꓰ ꓥꓳ ꓡꓰ꓿ ꓠꓲꓹ ꓟ ꓟ ꓔꓯ ꓠꓬ ꓐꓲ ꓟꓽ ꓫꓴꓽ ꓢꓲ ꓗꓳꓸ ꓓꓵ ꓟ ꓔꓯ ꓠꓬ ꓟꓶ ꓟꓶ ꓫꓴꓽ ꓗꓳ ꓥꓳ ꓡꓰ꓿ ꓪꓴꓸ ꓡꓰ ꓗ ꓣꓳ ꓫꓵꓽ꓿ ꓪꓴꓸ ꓕꓽ ꓠꓬ ꓮ ꓡꓲ ꓟ ꓡꓰ ꓗ ꓬꓰ ꓐꓯ ꓕꓽ ꓬꓲ ꓬꓲꓼ ꓕꓲ ꓜꓴ ꓟ ꓡꓰ ꓗ ꓣꓳ ꓫꓵꓽ꓿ ꓪꓴꓸ ꓠꓽ ꓣꓳ ꓮ ꓠꓬ ꓐꓲ ꓫꓴꓽ ꓦ ꓐꓯ ꓖꓶ ꓮ ꓠꓬ ꓐꓲ ꓦ ꓐꓯ ꓖꓶ ꓠꓴ ꓟꓽ ꓥ ꓢꓲ ꓠꓴ ꓟꓽ ꓥ ꓢꓲ ꓠꓴ ꓟꓽ ꓥ ꓢꓲ ꓪꓴꓸ ꓡꓰ ꓗ ꓣꓳ ꓫꓵꓽ ꓠꓯ꓿ ꓪꓴꓸ ꓕꓽ ꓣꓳ ꓠꓬ ꓮ ꓡꓲ ꓫꓵꓽ ꓡ ꓞꓳ ꓗ ꓬꓰ ꓠꓻ ꓐ ꓕꓲ ꓟ ꓠꓬ ꓠꓲꓹ ꓟ ꓟ ꓔꓯ ꓐꓲ ꓫꓵꓽ ꓢꓲ ꓓ-ꓪꓴ ꓡꓰ ꓐꓰ ꓥꓳ ꓕꓲ ꓣꓳ ꓟ ꓔꓲ ꓑ ꓕꓲ ꓣꓳ ꓟ ꓔꓯ ꓟꓲ ꓞꓲ ꓟꓲ ꓗꓷ ꓐꓱ ꓫꓵꓽ ꓫꓵꓽ ꓣꓳ ꓟ ꓖꓴ ꓬꓲ ꓕꓽ ꓢꓲ ꓮ ꓡꓯ ꓟꓲ ꓓꓴ ꓟꓲ ꓓꓴ ꓬꓰ ꓕꓽ ꓟꓽ ꓥꓳ ꓙꓳ ꓟꓽ ꓥꓳ ꓙꓳ ꓫꓵꓽ ꓣꓳ ꓟ ꓖꓴ ꓣꓳ ꓟꓲ ꓓꓴ ꓟꓽ ꓙꓳ ꓬꓲ ꓕꓽ ꓢꓲ ꓮ ꓡꓯ ꓟꓽ ꓠꓬꓹ ꓪ ꓐꓯ ꓕꓽ ꓮ ꓠꓬꓹ ꓟꓴ ꓕꓲ ꓣꓳ ꓟꓴ ꓗꓪ ꓥꓳ ꓡꓰ ꓮ ꓣꓳ ꓡꓳꓸ ꓞꓲ ꓠꓬ ꓕꓲ ꓣꓳ ꓞꓲ ꓔꓬ ꓠꓬ ꓢꓯꓼ ꓐꓯ ꓕꓽ ꓳ ꓐꓯ ꓳ ꓣꓳ ꓟ ꓔꓯ ꓘꓴꓻ ꓬꓲ ꓳ ꓑꓹ ꓟ ꓢꓲ ꓘꓴꓻ ꓬꓲ ꓝꓲ ꓠ ꓗꓹ ꓣꓳ ꓫꓵꓽ ꓟꓶ ꓟꓶ ꓣꓳ ꓚꓬ ꓟ ꓥꓳ ꓡꓰ ꓮ ꓬꓲ ꓚꓰ ꓔ ꓟ ꓡ ꓞꓳ ꓥ ꓟ ꓑꓶ ꓙꓳ꓿ ꓪꓴꓸ ꓕꓽ ꓓ-ꓪꓴ ꓛꓲ ꓡ ꓕꓽ ꓥꓳ ꓕꓲ ꓣꓳ ꓟ ꓥꓳ ꓡ ꓞꓳ ꓟꓲꓽ ꓙꓬ ꓠꓯꓸ ꓗꓴ ꓗꓪ ꓟꓲ ꓓꓳꓽ ꓙꓳ ꓡꓰ ꓓꓴ ꓣꓳ ꓥ ꓟꓲ ꓪꓴꓸ ꓡꓰ ꓔꓯ ꓥꓳ ꓡꓰ ꓣꓳ ꓶꓸ ꓡꓰ ꓓꓻ ꓟ ꓣꓳ ꓠꓯꓸ ꓗꓪ ꓙꓳ ꓟ ꓫꓸ ꓓꓴ ꓟꓶ ꓓꓴ ꓮ ꓡꓲ ꓫꓵꓽ ꓐꓯ ꓥ ꓟꓲ ꓪꓴ-ꓢ ꓠꓯꓸ ꓘꓴ ꓗꓪ ꓚꓰ ꓦ ꓕꓯ ꓥꓳ ꓕꓲ ꓣꓳ ꓟ ꓥꓳ ꓮꓽ ꓢꓲ ꓣꓳ ꓔꓯ ꓢ ꓡꓰ ꓝꓲ ꓥꓳ꓿ ꓖꓳ ꓟ ꓑꓶꓸ ꓓꓴ ꓬꓲ ꓬꓲꓼ ꓐꓴ ꓕꓲ ꓜꓴ ꓡꓰ ꓐꓰ ꓥꓳ ꓡꓰ ꓟꓽ ꓥ ꓥ ꓓ-ꓪꓴ ꓡꓰ ꓐꓰ ꓣꓳ ꓠꓬ ꓠꓲꓹ ꓟ ꓟ ꓮ ꓟꓶ ꓥꓳ ꓡꓰ ꓬꓲ ꓫꓵꓽ ꓫꓬꓹ ꓔꓱꓹ ꓠꓬꓲ ꓟ ꓡꓰ ꓐꓰ ꓥꓳ ꓡꓰ ꓣꓳ ꓟꓽ ꓫꓵ ꓔ ꓑꓳꓸ ꓠꓬ ꓬꓲ ꓫꓵꓽ ꓬꓲ ꓫꓵꓽ ꓥꓳ ꓡꓰ ꓟꓳꓽ ꓬꓰ ꓥ ꓟꓲ ꓥꓳ ꓡꓰ ꓪꓴ-ꓢ ꓠꓯꓸ ꓘꓴ ꓗꓪ ꓬꓲ ꓫꓵꓽ ꓗꓷ ꓓꓳ ꓫꓵꓽ ꓬꓲ ꓫꓵꓽ ꓑꓶꓸ ꓡꓰ ꓟ ꓡ ꓞꓳ ꓥꓳ ꓙꓳ ꓬꓰ-ꓢꓴ ꓠꓯꓸ ꓗꓪ ꓠꓬ ꓖꓳ ꓟ ꓑꓶꓸ ꓓꓴ ꓕꓲ ꓠꓬꓲ ꓡꓰ ꓕꓲ ꓠꓬꓲ ꓣꓳ ꓠꓬ ꓥꓳ ꓡꓰ ꓠꓲꓹ ꓟ ꓟ ꓬꓲ ꓫꓵꓽ ꓑꓶꓸ ꓓꓳ ꓫꓵꓽ ꓠꓲꓹ ꓟ ꓟ ꓗꓹ ꓪꓴ-ꓢ ꓔꓯ ꓓꓰꓽ ꓡꓯꓼ ꓙꓱ ꓦ ꓓꓳ ꓫꓵꓽ꓿ ꓮ ꓠꓽ ꓓ-ꓪꓴ ꓠꓬ ꓪꓴꓸ ꓕꓲ ꓑꓹ ꓟ ꓗꓪ ꓡꓳꓸ ꓠꓬꓲ ꓕꓯ ꓮꓸ ꓫꓵꓽ ꓡꓰ ꓟꓽ ꓥ ꓠꓴ ꓬꓲ ꓔꓶꓸ ꓟ ꓗꓪ ꓠꓬꓲ ꓫꓬ ꓥ ꓪꓴꓸ ꓕꓲ ꓑꓹ ꓟ ꓠꓬꓲ ꓠꓬꓲ ꓟꓴ ꓟ ꓗꓪ ꓬꓲ ꓢꓲ ꓡꓲ ꓬꓲ ꓪꓽ ꓚ ꓟꓲꓽ ꓟ ꓔꓯ ꓡꓳꓸ ꓠꓬꓲ ꓕꓽ ꓮ ꓣꓳ ꓡꓳꓸ ꓢꓴ ꓟ ꓠꓬ ꓠꓬ ꓬꓲ ꓟꓶ ꓮ ꓕꓯ ꓡꓪꓽ ꓟꓽ ꓥ ꓢꓴ ꓮꓳ ꓔꓯ ꓢꓪ ꓮꓳ ꓢꓳ ꓮ ꓡꓪꓽ ꓟ ꓗꓪ ꓐꓽ ꓣꓳ ꓫꓬ ꓠꓯ ꓮ ꓣꓳ ꓡꓳꓸ ꓒ ꓕꓲ ꓜꓴ ꓟ ꓠꓬ ꓮ ꓡ ꓬꓲ ꓠꓬ ꓪꓴꓸ ꓡꓱ ꓫꓵꓽ ꓗꓪ ꓡꓳꓸ ꓠꓬꓲ ꓫꓵꓽ ꓮ ꓡ ꓪꓴ-ꓢ ꓠꓬ ꓡ ꓞꓳ ꓠꓲꓹ ꓟ ꓟ ꓔꓯ ꓡꓳꓸ ꓔ ꓟ ꓑꓶꓸ ꓓꓴ ꓮꓸ ꓫꓵ ꓡꓰ ꓟꓽ ꓥ ꓠꓴ ꓬꓲ ꓔꓶꓸ ꓟ ꓗꓪ ꓛꓳ ꓮ ꓡꓲ ꓥ ꓠꓬꓲ ꓪ ꓔꓲ ꓒꓬꓱꓼ ꓡ ꓠꓹ ꓟ ꓛꓲ ꓔꓳ ꓖꓴ ꓫꓵꓽ ꓮ ꓡ ꓣꓳ ꓠꓬ ꓠꓬꓲ ꓬꓲ ꓛꓲ ꓔꓬ ꓡꓰ ꓟꓽ ꓥ ꓠꓬ ꓢꓲ ꓥ ꓥꓳ ꓡꓰ ꓕꓯ ꓟꓴ ꓐꓯ ꓠꓴ ꓟ ꓗꓪ ꓠꓬꓲ ꓢꓲ ꓥꓳ ꓡꓰ ꓣꓳ ꓠꓬ ꓪꓴ-ꓢ ꓟꓲꓽ ꓬꓰ ꓔꓬ ꓢꓴ ꓐꓴ ꓮ ꓠꓬ ꓕꓲ ꓠꓬꓲ ꓡꓰ ꓕꓲ ꓠꓬꓲ ꓟꓲꓽ ꓬꓰ ꓜꓽ ꓔꓬ ꓥꓳ ꓡꓰ ꓣꓳ ꓟꓲꓽ ꓬꓰ ꓢꓯꓼ ꓕꓴ ꓢꓲ ꓫꓵꓽ ꓜꓽ ꓪꓴꓽ ꓜꓽ ꓔꓯ ꓥ ꓟꓲ ꓔꓳꓹ ꓠꓬ ꓥꓳ ꓡꓰ ꓣꓳ ꓚꓲ ꓛꓲ ꓐꓱ ꓥ ꓟꓲ ꓢꓯꓼ ꓕꓴ ꓠꓬ ꓮ ꓠ ꓥꓪ ꓠꓽ ꓕꓲ ꓡꓯꓼ ꓔꓲ ꓜꓶꓻ ꓟ ꓖꓴ ꓡ ꓠꓹ ꓔꓳ ꓪꓴꓸ ꓡꓰ ꓕꓽ ꓙꓽ ꓟꓶ ꓠꓴ ꓠꓲꓹ ꓟ ꓟ ꓔꓯ ꓮꓸ ꓫꓵ ꓥ ꓪꓴ-ꓢ ꓡꓳꓸ ꓓꓰꓳ ꓫꓵ꓿ ꓠꓴ ꓗꓪ ꓚꓳ ꓟꓽ ꓥ ꓥ ꓟꓲ ꓠꓴ ꓤ ꓠꓴ ꓠꓴ ꓟ ꓔꓯ ꓪꓴ-ꓢ ꓠꓲ ꓛꓲ ꓔꓴ ꓡ ꓥꓳ꓿ ꓟꓽ ꓥ ꓐꓯ ꓟꓴ ꓡꓰ ꓗꓴꓷꓼ ꓗꓪ ꓟꓶ ꓟꓶ ꓓꓻ ꓢꓴ ꓐꓳ ꓡꓳ ꓑꓲ ꓒ꓾ ꓟꓽ ꓥ ꓐꓯ ꓟꓶ ꓟꓶ ꓓꓻ ꓢꓴ ꓟꓴꓽ ꓖꓪ ꓖꓪ ꓢꓴ꓾ ꓟꓽ ꓥ ꓐꓯ ꓡꓯꓸ ꓪꓰ ꓚꓳ ꓒ ꓐꓯ ꓠꓲꓹ ꓫꓵˍ ꓟ ꓠꓬ ꓣꓳ ꓠꓬ ꓥꓳ ꓡꓰ ꓔꓲ ꓘꓪ ꓠꓬ ꓥ ꓟꓲ ꓣꓳ ꓠꓲꓹ ꓟ ꓟ ꓥꓳ ꓡꓰ ꓪꓴ-ꓢ ꓔꓯ ꓡꓯꓼ ꓙꓱ ꓦ ꓟ ꓑꓶꓸ ꓓꓴ ꓪꓴ-ꓢ ꓠꓲ ꓠꓬ ꓥꓳ ꓡꓰ ꓣꓳ ꓠꓲꓹ ꓟ ꓟ ꓪꓴ-ꓢ ꓔꓯ ꓮ ꓕꓯ ꓥ ꓟꓲ ꓡꓯꓼ ꓙꓱ ꓦ ꓔꓯ ꓣꓳ ꓶꓸ ꓡꓲ ꓓꓽ ꓟ ꓬꓲ ꓔꓯ ꓟꓯꓻ ꓝꓲ ꓦ ꓔꓯ ꓬꓲ ꓠꓲ ꓟꓯꓻ ꓚꓬꓴ ꓟ ꓑꓶꓸ ꓓꓴ ꓣꓳ ꓔꓯ ꓛꓲ ꓔꓴ ꓡ ꓥꓳ꓿ ꓓ-ꓪꓴ ꓔꓯ ꓡꓰ ꓥꓳ ꓡꓰ ꓠꓬ ꓫꓵꓽ ꓡꓰ ꓟꓽ ꓥ ꓠꓴ ꓗꓪ ꓡꓲ ꓛꓲ ꓗꓪ ꓚꓳ ꓛꓲ ꓔꓴ ꓫꓵꓽ ꓣꓳ ꓔꓯ ꓥ ꓟꓲ ꓮ ꓡꓲ ꓥ ꓬꓲ ꓙꓵꓹ ꓛꓲ ꓕꓯ ꓛꓲ ꓔꓴ ꓡ ꓥꓳ꓿ ꓟꓽ ꓥ ꓣꓳ ꓚꓲ ꓛꓲ ꓗꓪ ꓚꓳ ꓥ ꓟꓲ ꓛꓲ ꓥꓳ ꓡꓰ ꓪꓴ-ꓢ ꓬꓲ ꓟꓲ ꓓꓳꓽ ꓓꓳ ꓡ ꓥꓳ꓿ ꓖꓳ ꓟ ꓡꓰ ꓟꓽ ꓞꓲ ꓣꓳ ꓫꓵꓽ ꓤ ꓪꓴꓽ ꓤ ꓐꓴ ꓥ ꓠꓬꓲ ꓣꓳ ꓤ ꓠꓴ ꓟ ꓞꓲ ꓐꓴ ꓗꓪ ꓐꓰ ꓕꓲ ꓣꓳ ꓤ ꓞꓳ ꓛꓳ ꓡ ꓕꓽ ꓪꓴ-ꓢ ꓟꓲ ꓓꓳꓽ ꓓꓽ ꓟ ꓥꓳ ꓡꓰ꓿ ꓖꓳ ꓟ ꓑꓶꓸ ꓓꓴ ꓮꓸ ꓫꓵ ꓗꓪ ꓥ ꓟꓲ ꓠꓲꓹ ꓟ ꓕꓽ ꓙꓬ ꓡꓰ ꓮ ꓕꓲ ꓶꓻ ꓡꓲꓽ ꓓꓽ ꓟ ꓠꓽ ꓕꓲ ꓟ ꓟꓳꓸ ꓟꓶ ꓡꓲꓽ ꓠꓬꓲ ꓕꓲ ꓟ ꓔꓬ ꓟꓽ ꓓꓳ꓿ ꓕꓲ ꓗꓪ ꓔꓲ ꓟꓽ ꓟ ꓗꓪ ꓛꓳ ꓔꓲ ꓠꓲꓸ ꓖꓳ ꓛꓳ ꓬꓲ ꓡ ꓔꓳ ꓬꓳ꓿ ꓳ ꓡꓲ ꓔꓬ ꓔꓽ ꓙꓽ ꓟꓶ ꓢꓲ ꓐꓱ ꓫꓵ ꓳ ꓟ ꓬꓲ ꓟꓶ ꓟꓽ ꓥ ꓢꓲ ꓮꓸ ꓫꓵ ꓑꓶꓸ ꓓꓴ ꓥ꓿ ꓮ ꓕꓯ ꓥ ꓟꓲ ꓡꓳꓸ ꓙ ꓢꓴ ꓶꓻ ꓡꓲꓽ ꓓꓽ ꓟ ꓔꓯꓹ ꓙ ꓠꓹ ꓟ ꓮꓽ ꓢꓲ ꓔꓯ ꓣꓯ ꓓꓰ ꓠꓬꓹ ꓢꓴ ꓠꓬ ꓥꓳ ꓡꓰ ꓣꓳ ꓪꓴ-ꓢ ꓥ ꓟ ꓑꓶꓸ ꓓꓴ ꓕꓲ ꓟ ꓔꓯ ꓟꓽ ꓓꓳ꓾ ꓕꓲ ꓟ ꓔꓯ ꓟꓽ ꓓ ꓡ ꓡꓰ ꓟꓽ ꓢꓳ꓿ ꓕꓲ ꓣꓳ ꓟ ꓮ ꓕꓽ ꓖꓶ ꓟꓽ ꓑꓬꓱ ꓡꓯꓸ ꓡꓳ꓿ ꓕꓽ ꓙ ꓟꓶ ꓪꓴ-ꓢ ꓠꓲ ꓟꓲꓽ ꓬꓰ ꓡ ꓥꓳ꓿ ꓣꓳ ꓠꓬ ꓟꓽ ꓓ ꓐꓯ ꓟ ꓶꓻ ꓡꓲꓽ ꓓꓽ ꓟ ꓥꓳ ꓡꓰ ꓣꓳ ꓟꓲ ꓠꓯ ꓞꓳ ꓤ ꓗꓪ ꓐꓰ ꓟꓽ ꓓ ꓥ ꓟꓲ ꓮ ꓡꓲ ꓟ ꓗꓪ ꓐꓰ ꓓ꓾ ꓪꓴ-ꓢ ꓗꓪ ꓐꓰ ꓓ ꓥꓳ ꓡꓰ꓿ ꓮꓽ ꓢꓳ ꓑ ꓓ-ꓪꓴ ꓬꓲ ꓒ ꓠꓽ ꓕꓲ ꓟ ꓠꓽ ꓟꓽ ꓓ꓿ ꓮ ꓡꓲ ꓐꓯ ꓥ ꓟꓲ ꓒꓬꓱꓼ ꓡ ꓟꓽ ꓐ ꓡ꓿ ꓖꓳ ꓡꓱ ꓐꓯ ꓥ ꓟꓲ ꓪꓴ-ꓢ ꓗꓪ ꓚꓳꓸ ꓠꓬ ꓣꓳ ꓟꓽ ꓢꓲ ꓓ ꓐꓱ ꓫꓵ꓾ ꓣꓳ ꓟꓽ ꓢꓲ ꓒꓬꓱꓼ ꓡ ꓥꓳ ꓐꓱ ꓫꓵ꓿ ꓖꓳ ꓟ ꓑꓶꓸ ꓓꓴ ꓥꓳ ꓡꓰ ꓣꓳ ꓠꓬ ꓮ ꓡꓲ ꓫꓵꓽ ꓫꓸ ꓓꓴ꓾ ꓮ ꓡꓲ ꓫꓵꓽ ꓓꓴꓽ ꓙꓽ ꓟꓶ ꓓꓴ꓾ ꓮ ꓡꓲ ꓫꓵꓽ ꓪꓴꓽ ꓧꓶ ꓓꓴ ꓙꓳˍ ꓐꓯ ꓥ ꓟꓲ ꓟ ꓗꓪ ꓚꓳꓸ ꓪꓴ-ꓢ ꓠꓲ ꓡꓰ ꓬꓲ ꓟꓲ ꓓꓳꓽ ꓓꓳ ꓡ ꓠꓹ ꓟ ꓣꓳ ꓔꓯ ꓛꓲ ꓔꓴ ꓡ ꓥꓳ꓿ ꓣꓳ ꓔꓯ ꓟꓲ ꓬꓰ ꓡ ꓥꓳ꓿ ꓣꓳ ꓔꓯ ꓢꓯꓼ ꓪꓽ ꓓꓽ ꓟ ꓡꓴ ꓖꓶ ꓡ ꓥꓳ꓿ ꓖꓳ ꓟ ꓑꓶꓸ ꓓꓴ ꓮꓸ ꓫꓵ ꓬꓲ ꓓ ꓣꓳ ꓠꓬ ꓪꓴ-ꓢ ꓔꓯ ꓓꓰꓽ ꓡꓯꓼ ꓙꓱ ꓡꓯ꓾ ꓪꓴ-ꓢ ꓔꓯ ꓓꓰꓽ ꓥꓳ ꓡꓳꓸ ꓡꓯ꓾ ꓪꓴ-ꓢ ꓗꓪ ꓓꓰꓽ ꓥꓳ ꓡꓯ ꓣꓳ ꓶꓻ ꓡꓲꓽ ꓓꓽ ꓟ ꓙꓲ ꓦ ꓓꓴ ꓬꓰ ꓡꓯ꓿ ꓣꓳ ꓠꓬ ꓕꓲ ꓧꓶꓸ ꓧꓶꓸ ꓫꓵꓽ ꓪꓴ ꓔꓳꓹ ꓜꓳꓽ ꓔꓯ ꓠꓻ ꓓꓴ ꓔꓳꓹ ꓜꓳꓽ ꓔꓯ ꓓꓽ ꓪꓴꓸ ꓠꓬ ꓮꓸ ꓫꓵ ꓥ ꓒꓴ ꓫꓵ ꓗꓪ ꓐꓰ ꓒꓰꓽ ꓫꓵ ꓓ ꓥꓳ ꓡꓰ ꓟꓽ ꓥ ꓐꓯ ꓕꓲ ꓫꓵꓽ ꓫꓵꓽ ꓗꓪ ꓐꓰ ꓟꓽ ꓥ ꓐꓯ ꓣꓳ ꓔꓯ ꓬꓲꓼ ꓫꓬ ꓡ ꓐꓯ ꓥꓳ ꓡꓰ ꓢꓲ ꓡꓯꓼ ꓧꓪ ꓟ ꓗꓪ ꓐꓰ ꓑꓬ ꓔ ꓠꓹ ꓟ ꓪꓴꓸ ꓟ ꓒꓰꓽ ꓫꓵ ꓓ ꓡ ꓥꓳ ꓙ ꓟꓳ ꓫꓵ꓿ ꓖꓳ ꓡꓱ ꓐꓯ ꓥ ꓟꓲ ꓟꓸ ꓟꓲ ꓗꓪ ꓠꓬ ꓪꓴꓸ ꓡꓰ ꓟꓽ ꓐꓯ ꓥꓳ ꓡꓰ ꓠꓴ ꓠꓯꓸꓼ ꓗꓪ ꓑꓬ ꓔ ꓠꓹ ꓪꓴꓽ ꓕꓳ ꓪꓴꓽ ꓑꓳ ꓶꓻ ꓡꓲꓽ ꓓꓽ ꓟ ꓮꓽ ꓙꓵ ꓪꓴ-ꓢ ꓫꓸ ꓚꓰꓹ ꓡꓯ ꓐꓱ ꓫꓵ꓿ ꓪꓴ-ꓢ ꓥꓪ ꓠꓽ ꓕꓲ ꓑ ꓪꓴꓸ ꓡꓰ ꓠꓲꓹ ꓟ ꓫꓸ ꓓꓴ ꓙꓳˍ꓿ ꓥꓪ ꓔꓯ ꓠꓽ ꓪꓴꓸ ꓣꓳ ꓟ ꓪꓴꓸ ꓡꓰ ꓐꓯ ꓡꓳ꓿ ꓖꓳ ꓡꓱ ꓐꓯ ꓥ ꓟꓲ ꓪꓴ-ꓢ ꓬꓲ ꓔꓯ ꓖꓽ ꓖꓶ꓿ ꓥꓪ ꓔꓯ ꓥ ꓟꓲ ꓖꓽ ꓖꓶ ꓡꓯ ꓐꓯ ꓢꓲ ꓪꓴ-ꓢ ꓔꓯ ꓕꓲ ꓚꓰꓹ ꓦ ꓕꓽ ꓪꓴ-ꓢ ꓠꓲ ꓛꓲ ꓔꓴ ꓠꓹ ꓟ ꓮ ꓕꓯ ꓥ ꓟꓲ ꓡꓳꓸ ꓔꓬ ꓟ ꓑꓶꓸ ꓓꓴ ꓬꓲ ꓠꓲ ꓣꓳ ꓔꓯ ꓛꓲ ꓔꓴ ꓡ ꓥꓳ꓿ ꓫꓵꓽ ꓪꓴ ꓮꓽ ꓙꓵ ꓫꓬꓻ ꓡꓰ ꓝꓲ ꓡ ꓥꓳ꓿ ꓠꓻ ꓓꓴ ꓮꓽ ꓙꓵ ꓓꓻ ꓡꓰ ꓝꓲ ꓡ ꓥꓳ꓿ ꓥꓳ ꓡꓰ ꓚꓳ ꓬꓲ ꓓꓶꓽ ꓓ ꓟ ꓮꓽ ꓙꓵ ꓥ ꓟꓲ ꓪꓴ-ꓢ ꓔꓯ ꓡꓯꓼ ꓚꓱꓹ ꓦ ꓕꓯ ꓪꓴ-ꓢ ꓠꓲ ꓠꓬ ꓮꓽ ꓙꓵ ꓚꓳ ꓬꓲ ꓮꓽ ꓙꓵ ꓔꓯ ꓧꓪꓸ ꓡꓰ ꓝꓲ ꓐ ꓡ ꓥꓳ꓿ ꓣꓳ ꓠꓬ ꓔꓯ ꓑꓹ ꓕꓲ ꓧꓶꓸ ꓞꓳ ꓤ ꓟꓲꓽ ꓙꓬ ꓗꓪ ꓕꓽ ꓗꓰ ꓡꓯ꓿ ꓞꓳ ꓤ ꓟ ꓠꓲ ꓠꓽ ꓦ ꓑꓸ ꓖꓼ ꓔꓲ ꓡ ꓥꓳ꓿ ꓖꓳ ꓡꓱ ꓐꓯ ꓥ ꓟꓲ ꓪꓴ-ꓢ ꓠꓲ ꓠꓽ ꓟꓽ ꓖꓼ ꓔꓲ ꓡ ꓥꓳ ꓡꓯ꓿ ꓪꓴ-ꓢ ꓠꓲ ꓠꓽ ꓮ ꓕꓯ ꓥ ꓟꓲ ꓥꓳ ꓡꓯ꓿ ꓗꓹ ꓘꓶꓽ ꓒꓴ ꓞꓹ ꓣꓳ ꓥꓳ ꓡꓯ꓿ ꓮ ꓕꓯ ꓥ ꓟꓲ ꓬꓲ ꓡꓯ ꓐꓱ ꓫꓵ ꓞꓳ ꓤ ꓟ ꓠꓲ ꓠꓬ ꓮ ꓡꓲ ꓥ ꓬꓲ ꓮꓽ ꓢꓲꓽ ꓑꓲꓽ ꓔ ꓕꓽ ꓮ ꓔꓯ ꓔꓯ ꓬꓲ ꓚꓬ ꓠꓯ ꓥꓳ ꓡꓯ꓿ ꓒꓴ ꓐꓽ ꓟ ꓗꓹ ꓔꓯ ꓔꓯ ꓓꓳ ꓡ ꓥꓳ꓿ ꓮꓽ ꓢꓲꓽ ꓟꓽ ꓑꓲꓽ ꓔ ꓕꓽ ꓗꓹ ꓫꓵ ꓠꓲ ꓮ ꓕꓽ ꓔꓶꓹ ꓟꓽ ꓥ ꓥꓳ ꓡꓯ꓿ ꓔꓶꓹ ꓡꓰ ꓔꓶꓹ ꓟꓽ ꓟꓶ꓿ ꓮꓽ ꓠꓬꓲ ꓫꓵꓸ ꓬꓲꓻ ꓙ ꓦ ꓠꓴ ꓟ ꓓꓯꓽ ꓢ ꓔ ꓢꓲ ꓬꓲ ꓞꓲ ꓩ ꓢꓲ ꓗꓹ ꓫꓵ ꓖꓶ ꓡꓳ ꓫꓵ꓿ ꓪꓴꓸ ꓡꓰ ꓗꓽ ꓗꓴ ꓓ ꓐꓱ ꓫꓬ ꓠꓯ ꓥꓳ ꓡꓯ꓿ ꓖꓳ ꓟ ꓑꓶꓸ ꓓꓴ ꓣꓳ ꓮꓽ ꓙꓵ ꓥꓳ ꓡꓯ꓿ ꓪꓴ-ꓢ ꓔꓯ ꓓꓰꓽ ꓪꓽ ꓪꓴ ꓘꓳ ꓢꓲ ꓣꓳ ꓠꓲꓹ ꓟ ꓮꓽ ꓙꓵ ꓪꓴ-ꓢ ꓔꓯ ꓡꓯꓼ ꓚꓱꓹ ꓦ ꓓꓴ ꓬꓲ ꓡꓯ ꓥꓳ ꓡꓯ꓿ ꓣꓳ ꓶꓻ ꓡꓲ ꓓꓻ ꓟ ꓮꓽ ꓙꓵ ꓪꓴ-ꓢ ꓔꓯ ꓟꓯꓻ ꓝꓲ ꓦ ꓔꓯ ꓪꓴ-ꓢ ꓠꓲ ꓮꓽ ꓢꓳ ꓑ ꓓ-ꓪꓴ ꓔꓯ ꓮ ꓡꓲ ꓟ ꓡꓰ ꓟꓽ ꓙ ꓟꓶ ꓟ ꓗꓪ ꓐꓰ ꓛꓲ ꓔꓴ ꓟ ꓡꓰ ꓐꓰ ꓣꓳ ꓔꓯ ꓥ ꓟꓲ ꓛꓲ ꓔꓴ ꓡ ꓥꓳ꓿ ꓪꓴ-ꓢ ꓠꓲ ꓬꓲꓻ ꓙ ꓔ ꓙ ꓡ ꓥꓳ꓿ ꓢꓯꓸ ꓪ ꓡꓳ ꓖꓶ ꓡ ꓥꓳ ꓐꓰ ꓥꓳ ꓡꓰ꓿ ꓮ ꓔꓯ ꓤ ꓢꓯꓼ ꓗꓷ ꓠꓲꓹ ꓫꓵ ꓡꓳ꓿ ꓮꓽ ꓙꓵ ꓢꓴ ꓔꓯ ꓮꓽ ꓘꓶꓻ ꓫꓸ ꓟꓳ ꓪ꓿